ꓦꓯ ꓡꓳ꓾ ꓙꓽ ꓢꓲ ꓔꓯ ꓝꓮꓲ ꓕꓲ ꓧꓪ ꓧꓪ ꓒꓴ ꓥꓳ ꓢꓴ ꓔꓯ ꓗꓪ ꓧꓪ ꓧꓪ ꓐꓰ ꓘꓳ ꓣꓴ ꓥꓳ꓿ ꓥ ꓪ ꓣꓳ ꓠꓽ ꓠꓲꓹ ꓧꓪ ꓒꓴ ꓥꓳ ꓢꓴ ꓔꓯ ꓥꓳ꓿ ꓖꓳ ꓡꓱ ꓥ ꓟꓲ ꓡꓲ ꓢꓴ ꓥꓳ ꓟ ꓔꓯ ꓖꓳ ꓡꓱ ꓣꓳ ꓠꓲꓹ ꓟ ꓖꓴ ꓢꓲ ꓠꓲ ꓡꓲ ꓢꓴ ꓪꓯ ꓝꓲ ꓓꓴ ꓬꓲ ꓡꓯ ꓥꓳ ꓠꓯ꓾ ꓡꓲ ꓢꓴ ꓥꓳ ꓟ ꓖꓶ ꓱ ꓥꓳ ꓫꓬ ꓠꓲ ꓪ ꓟ ꓱ ꓕꓽ ꓬꓲ ꓢꓯꓼ ꓟ ꓡꓰ ꓟꓶ ꓐꓷ꓾ ꓬꓲ ꓢꓯꓼ ꓕꓲ ꓟ ꓔꓶ ꓕꓽ ꓙꓬ ꓢꓯꓼ ꓛꓳ ꓐꓷ꓾ ꓟꓴ ꓢꓯꓼ ꓛꓳ ꓐꓷ꓾ ꓥ ꓠꓬꓲ ꓚꓵ ꓢꓯꓼ ꓢꓲ ꓠꓲ ꓛꓳ ꓐꓷ꓾ ꓮ ꓢꓯꓼ ꓢꓲ ꓛꓳ ꓐꓷ꓾ ꓪ ꓟ ꓥ ꓟꓲ ꓣꓳ ꓙ ꓜꓲ ꓓꓴ ꓬꓲ ꓡꓯ ꓥꓳ ꓠꓯ꓿ ꓮ ꓗꓹ ꓢꓲ ꓐꓯ ꓓꓽ ꓪ ꓕꓲ ꓟ ꓟ ꓗꓪ ꓚꓳ ꓥ ꓟꓲ ꓮ ꓘꓶ ꓙ ꓜꓲ ꓢꓴ ꓫꓵꓽ ꓥ ꓥꓳ ꓠꓯ꓾ ꓬꓲ ꓟꓲ ꓓꓰ ꓟꓲ ꓡꓰ ꓢꓲ ꓟꓽ ꓛꓵ ꓥꓪ ꓥ ꓟꓲ ꓡꓲ ꓢꓴ ꓠꓬꓲ ꓫꓵꓽ ꓥꓳ꓿ ꓖꓳ ꓡꓱ ꓠꓬꓲ ꓡꓲ ꓢꓴ ꓥꓳ ꓟ ꓔꓯ ꓖꓶ ꓡꓯꓼ ꓫꓵ ꓔꓯ ꓡꓲ ꓢꓴ ꓪꓯ ꓝꓲ ꓓꓴ ꓬꓲ ꓡꓯ ꓐꓰ ꓪꓴꓸ ꓩꓴ ꓡ ꓥꓳ ꓠꓯ꓿ ꓖꓳ ꓡꓱ ꓠꓬꓲ ꓟꓲ ꓟꓲ ꓥ ꓟꓲ ꓣꓳ ꓡꓯꓼ ꓫꓵ ꓪꓴꓸ ꓡꓰ ꓢꓴ ꓓꓴ ꓥ ꓪ ꓢꓴ ꓪꓴꓸ ꓔꓴ ꓓꓴ ꓬꓲ ꓡꓯ꓿ꓥ ꓪꓽ ꓚ ꓫꓵꓻ ꓔ ꓟ ꓑꓶꓸ ꓓꓴ ꓕꓲ ꓔꓱꓹ ꓕꓲ ꓔꓱꓹ ꓓꓰꓽ ꓡꓰ ꓐꓯ ꓩꓴ ꓡ ꓥꓳ ꓠꓯ꓾ ꓬꓲ ꓪꓴꓸ ꓕꓲ ꓘꓶꓽ ꓣꓳ ꓢꓴ ꓓꓴ ꓠꓲ I love summer season ꓥꓪ ꓠꓬ ꓞꓹ ꓝꓲꓸ ꓔꓯ ꓗꓹ ꓛꓲˍ ꓡꓳ꓿ She loves winter season ꓟꓶꓼ ꓬꓲ ꓠꓬ ꓙꓬ ꓝꓲꓸ ꓔꓯ ꓗꓹ ꓛꓲˍ ꓡꓳ꓿ He loves winter season ꓜꓽ ꓬꓲ ꓠꓬ ꓙꓬ ꓝꓲꓸ ꓔꓯ ꓗꓹ ꓛꓲˍ ꓡꓳ꓿ They love winter season ꓬꓲ ꓪꓽ ꓙꓬ ꓝꓲꓸ ꓔꓯ ꓗꓹ ꓛꓲˍ ꓡꓳ꓿ They love summer season ꓬꓲ ꓪꓽ ꓞꓹ ꓝꓲꓸ ꓔꓯ ꓗꓹ ꓛꓲˍ ꓡꓳ꓿ We love summer season ꓥꓪ ꓠꓴꓽ ꓞꓹ ꓝꓲꓸ ꓔꓯ ꓗꓹ ꓛꓲˍ ꓡꓳ꓿ ꓥ ꓠꓬꓲ ꓥꓪ ꓠꓴꓽ ꓠꓬ ꓞꓹ ꓝꓲꓸ ꓔꓯ ꓗꓹ ꓛꓲˍ ꓡꓳ ꓐꓯˍ ꓟ ꓥꓳ ꓠꓯ꓿ We love winter season ꓥꓪ ꓠꓴꓽ ꓠꓬ ꓙꓬ ꓝꓲꓸ ꓔꓯ ꓗꓹ ꓛꓲˍ ꓡꓳ꓿ He loves summer season ꓬꓲ ꓠꓬ ꓞꓹ ꓝꓲꓸ ꓔꓯ ꓗꓹ ꓛꓲˍ ꓡꓳ꓿ ꓜꓽ ꓬꓲ ꓠꓬ ꓞꓹ ꓝꓲꓸ ꓔꓯ ꓗꓹ ꓛꓲˍ ꓡꓳ ꓐꓯˍ ꓟ ꓥ ꓪꓽ ꓥꓳ ꓠꓯ꓿ ꓮ ꓐꓯ ꓠꓽ ꓠꓬ ꓟꓶ ꓓꓰꓽ ꓟ ꓣꓳ ꓢꓴ ꓓꓴ ꓠꓲ Today is very hot ꓟꓲ ꓟꓲ ꓠꓬ ꓘꓶꓸ ꓞꓹ ꓡꓳ ꓐꓯˍ ꓟ ꓥ ꓪꓽ꓿ Today is very cold ꓟꓲ ꓟꓲ ꓠꓬ ꓘꓶꓸ ꓙꓬ ꓡꓳ꓿ ꓥ ꓠꓬꓲ ꓠꓬꓲ ꓠꓬ ꓘꓶꓸ ꓙꓬ ꓡꓳ ꓐꓯˍ ꓟ ꓥ ꓪꓽ꓿ Today is holiday ꓟꓲ ꓟꓲ ꓠꓬ ꓦ ꓠꓬꓲ ꓥ ꓡꓳ꓿ Today is a good day ꓠꓬꓲ ꓠꓬꓲ ꓠꓬ ꓙ ꓟ ꓬꓲ ꓠꓬꓲ ꓕꓲ ꓠꓬꓲ ꓥꓳ꓿ I saw a girl today ꓠꓬꓲ ꓠꓬꓲ ꓠꓬ ꓜꓽ ꓟꓶ ꓜꓽ ꓕꓲ ꓣꓳ ꓥꓪ ꓡꓳꓸ ꓟꓳ ꓪ꓿ Our life is very short ꓣꓳ ꓜꓲ ꓠꓬ ꓮꓽ ꓘꓶꓸ ꓓꓳ ꓔ ꓡꓳ꓿ We can live together ꓣꓳ ꓠꓬ ꓕꓲ ꓪꓺꓼ ꓔꓬ ꓐ ꓡ ꓡꓳ꓿ You are looking so handsome ꓠꓴ ꓠꓬ ꓮꓽ ꓘꓶꓸ ꓡꓳꓸ ꓐꓲ ꓠꓽ ꓡꓳꓸ ꓟꓴˍ ꓡꓳ꓿ Eat fruit ꓢꓷꓸ ꓢꓶꓽ ꓜꓽ ꓐꓯˍ ꓟ ꓥ ꓪ꓿ He is not eating fruit ꓜꓽ ꓬꓲ ꓠꓬ ꓢꓷꓸ ꓢꓶꓽ ꓟꓽ ꓜꓽ ꓔꓬ ꓡꓳ ꓐꓯˍ ꓟ ꓥ ꓪ꓿ They are not eating fruit ꓬꓲ ꓪꓽ ꓠꓬ ꓢꓷꓸ ꓢꓶꓽ ꓟꓽ ꓜꓽ ꓔꓬ ꓡꓳ꓿ We are not eating fruit ꓥꓪ ꓠꓴꓽ ꓠꓬ ꓢꓷꓸ ꓢꓶꓽ ꓟꓽ ꓜꓽ ꓔꓬ ꓡꓳ꓿ She is not eating fruit ꓟꓶꓼ ꓬꓲ ꓠꓬ ꓢꓷꓸ ꓢꓶꓽ ꓟꓽ ꓜꓽ ꓔꓬ ꓡꓳ꓿ He is eating fruit ꓬꓲ ꓠꓬ ꓢꓷꓸ ꓢꓶꓽ ꓜꓽ ꓔꓬ ꓡꓳ ꓥꓳ ꓠꓯ꓿ ꓕꓲ ꓑ ꓠꓲꓽ ꓜꓽ ꓔꓬ ꓡꓳ ꓐꓯ ꓓꓴ ꓕꓲ ꓩꓴ ꓟ ꓥ ꓪꓽ ꓥꓳ ꓠꓯ꓿ She is eating fruit ꓟꓶꓼ ꓬꓲ ꓠꓬ ꓢꓷꓸ ꓢꓶꓽ ꓜꓽ ꓔꓬ ꓡꓳ꓿ We are eating fruit ꓥꓪ ꓠꓴꓽ ꓠꓬ ꓢꓷꓸ ꓢꓶꓽ ꓜꓽ ꓔꓬ ꓡꓳ꓿ They are eating fruit ꓬꓲ ꓪꓽ ꓠꓬ ꓢꓷꓸ ꓢꓶꓽ ꓜꓽ ꓔꓬ ꓡꓳ꓿ He is looking at you ꓬꓲ ꓠꓬ ꓠꓴ ꓔꓯ ꓠꓬꓲ ꓠꓹ ꓔꓬ ꓡꓳ꓿ She is looking at you ꓟꓶꓼ ꓬꓲ ꓠꓬ ꓠꓴ ꓔꓯ ꓠꓬꓲ ꓠꓹ ꓔꓬ ꓡꓳ꓿ They are looking at you ꓬꓲ ꓪꓽ ꓠꓬ ꓠꓴ ꓔꓯ ꓠꓬꓲ ꓠꓹ ꓔꓬ ꓡꓳ꓿ We are looking at you ꓥꓪ ꓠꓴꓽ ꓠꓬ ꓠꓴ ꓔꓯ ꓠꓬꓲ ꓠꓹ ꓔꓬ ꓡꓳ꓿ You are looking at me ꓠꓴ ꓠꓬ ꓥꓪ ꓔꓯ ꓠꓬꓲ ꓠꓹ ꓔꓬ ꓡꓳ꓿ He is drinking water ꓬꓲ ꓠꓬ ꓬꓲꓻ ꓙꓬ ꓓꓳ ꓔꓬ ꓡꓳ꓿ She is drinking water ꓟꓶꓼ ꓬꓲ ꓠꓬ ꓬꓲꓻ ꓙꓬ ꓓꓳ ꓔꓬ ꓡꓳ꓿ They are drinking water ꓬꓲ ꓪꓽ ꓠꓬ ꓬꓲꓻ ꓙꓬ ꓓꓳ ꓔꓬ ꓡꓳ꓿ ꓬꓲ ꓟꓶ ꓓꓰꓽ ꓘꓶꓽ ꓟ We are drinking water ꓥꓪ ꓠꓴꓽ ꓠꓬ ꓮꓸ ꓙꓬ ꓓꓳ ꓔꓬ ꓡꓳ ꓐꓯˍ ꓟ ꓥ ꓪ꓿ ꓥ ꓪꓽ ꓘꓶꓸ ꓗꓹ ꓛꓲ ꓓꓴ ꓙꓳ ꓪ ꓥꓳ ꓠꓯ꓾ ꓠꓴ ꓪꓽ ꓥ ꓐꓰ ꓧꓪꓽ ꓒꓴ ꓥꓳ ꓐꓰ ꓡꓲ ꓢꓴ ꓥꓳ ꓡꓰ ꓜꓲ ꓜꓲ ꓟꓳ ꓟꓳ ꓡꓰ ꓢꓴ ꓪꓽ ꓐꓷˍ ꓥꓳ ꓐꓰ ꓥꓳ ꓡꓳꓸ ꓔ ꓥꓳ꓿ ꓣꓳ ꓥꓳ ꓗꓪ ꓙꓳ ꓕꓲ ꓗꓹ ꓕꓲ ꓘꓶꓽ ꓠꓽ ꓠꓲ ꓜꓲ ꓜꓲ ꓟꓳ ꓟꓳ ꓟꓽ ꓒꓶꓻ ꓐ ꓡ ꓥ ꓟꓲ ꓡꓰ ꓜꓽ ꓜꓲ ꓠꓽ ꓕꓲ ꓙꓳ ꓟ ꓡꓰ ꓒꓶꓻ ꓦ ꓥꓳ ꓥꓳ ꓠꓯ꓿ ꓖꓳ ꓡꓱ ꓠꓬꓲ ꓠꓴ ꓪꓽ ꓜꓽ ꓜꓲˍ ꓟ ꓠꓴ ꓪꓽ ꓢꓷꓸ ꓔ ꓟ ꓠꓲꓹ ꓐꓯ ꓢꓴ ꓔꓯ ꓥ ꓟꓲ ꓡꓰ ꓐꓱ ꓖꓶˍ ꓟ ꓙꓳ ꓜꓲ ꓓꓴ ꓬꓰ ꓡꓯ꓿ ꓖꓳ ꓡꓱ ꓢꓲ ꓠꓬ ꓮꓽ ꓙꓵ ꓢꓴ ꓮꓽ ꓘꓶꓸ ꓗꓹ ꓛꓲ ꓠꓽ ꓡꓰ ꓢꓴ ꓪꓯꓼ ꓠꓹ ꓟ ꓣꓳ ꓫꓵꓽ ꓪꓴꓽ ꓡ ꓠꓹ ꓟ ꓣꓳ ꓮꓽ ꓘꓶꓸ ꓢꓯꓼ ꓕꓲ ꓓꓴ ꓬꓰ ꓡꓯ꓿ ꓮꓽ ꓙꓵ ꓢꓴ ꓔꓯ ꓧꓪꓽ ꓧꓪꓽ꓿ See you next video.